ꓮꓽ ꓙꓵ ꓢꓯꓼ ꓧꓪ ꓧꓪ ꓠꓬꓲꓸ ꓠꓬꓲ ꓥ ꓟꓲ ꓡꓲ ꓢꓴ ꓓꓳ ꓫꓱ ꓐꓯ ꓒꓬꓱ ꓔꓶ ꓡꓲ ꓢꓴ ꓜꓶ The Lisu Times ꓗꓪ ꓚꓬꓴ ꓮꓽ ꓙꓵ ꓢꓲ ꓔꓯ ꓧꓪ ꓧꓪ ꓐꓰ ꓒꓵꓽ ꓗꓹ ꓬꓰ ꓢꓲ ꓠꓬꓲ ꓒꓬꓱ ꓔꓬ ꓟ ꓫꓵꓽ ꓪꓴꓻ ꓔꓯ ꓡꓯꓼ ꓫꓵ ꓚ ꓟꓸ ꓖꓶ ꓩꓴ ꓡ ꓥꓳ꓿ ꓖꓳ ꓡꓱ ꓠꓬꓲ ꓣꓳ ꓓꓳ ꓫꓵ ꓔꓯ ꓠ ꓡꓳꓸ ꓓꓴ ꓬꓰ ꓡꓯ꓿ ꓠꓬꓲꓸ ꓠꓬꓲ ꓓꓳ ꓫꓵ ꓬꓲ ꓪꓴꓸ ꓕꓲ ꓟ ꓗꓪ ꓠꓽ ꓠꓲ USA ꓗꓴꓷꓼ ꓗꓪ ꓙꓳˍ ꓟ ꓗꓴꓷꓼ ꓫꓴ ꓳ-ꓘ-ꓡ-ꓦꓳ-ꓟ ꓠꓯ ꓞꓲ ꓦꓲ ꓕꓲ ꓟ ꓗꓪ ꓡ ꓛꓴ ꓐꓶ ꓡ ꓢꓲ ꓠꓬꓲ ꓡꓲ ꓣꓳ ꓐꓶ ꓢꓰˍ ꓟ ꓓꓳ ꓚ ꓟꓸ ꓖꓶ ꓩꓴ ꓡ ꓥꓳ꓿ USA ꓗꓴꓷꓼ ꓗꓪ ꓙꓳˍ ꓟ ꓗꓴꓷꓼ ꓫꓴ ꓳ-ꓘ-ꓡ-ꓦꓳ-ꓟ ꓗꓪ ꓔꓬ ꓟ ꓟꓯꓼ ꓑꓳ-ꓡꓲ-ꓢꓲ ꓗꓪ ꓐꓰ ꓢꓲ ꓙ ꓟꓳ ꓙ ꓩꓴ ꓡ ꓓꓴ ꓟ ꓠꓽ ꓠꓲ 2022 ꓘꓳꓼ 6 ꓦ ꓟ 1 ꓠꓬꓲ ꓕꓽ ꓪꓴꓸ ꓗꓪ ꓳ-ꓘ-ꓡ-ꓦꓳ-ꓟ ꓠꓯ ꓞꓲ ꓦꓲ ꓕꓲ ꓟ ꓗꓪ ꓡ ꓛꓴ ꓐꓶ ꓡ ꓢꓲ ꓠꓬꓲ ꓡ ꓞꓳ ꓡꓲ ꓣꓳ ꓐꓶ ꓢꓰꓼ ꓪ꓿ ꓝꓮꓲ ꓖꓳ ꓗꓪ ꓠꓻ ꓓꓴ ꓡꓰ ꓢꓴ ꓠꓽ ꓠꓲ ꓮꓽ ꓟꓬꓹ ꓕꓲ ꓡꓰ ꓠꓻ ꓓꓴ ꓡꓰꓳ ꓐꓰ ꓑꓳ-ꓡꓲ-ꓢꓲ ꓗꓪ ꓚꓳ ꓢꓲ ꓙ ꓟꓳ ꓙ ꓩꓴ ꓡ ꓡꓳ꓿ ꓝꓮꓲ ꓕꓲ ꓟꓽ ꓟꓽ ꓞꓲ ꓑꓳ-ꓡꓲ-ꓢꓲ ꓟꓯꓼ ꓗꓪ ꓚꓳ ꓢꓲ ꓙ ꓟꓳ ꓙ ꓔ ꓓꓴ ꓟ ꓠꓽ ꓠꓲ ꓡ ꓛꓴ ꓜꓽ ꓜꓽ ꓔꓯꓹ ꓢꓲ ꓠꓬꓲ ꓐꓶ ꓡ ꓢꓴ ꓡ ꓛꓴ ꓐꓶ ꓑ ꓖꓳ ꓕꓲ ꓣꓳ ꓥ ꓟꓲ ꓫꓵꓻ ꓐꓰ ꓐꓯ ꓔ ꓡꓳ꓿ ꓥ ꓪ ꓣꓳ ꓟꓬꓽ ꓠꓬꓲ ꓕꓲ ꓐꓱ ꓟꓳꓻ ꓦ ꓓꓴ ꓟ ꓠꓽ ꓠꓲ ꓗꓳꓸ ꓗꓷ ꓟ ꓕꓲ ꓠꓽ ꓗꓪ USA ꓗꓴꓷꓼ ꓫꓴ ꓔꓯ-ꓢꓯ-ꓢꓲ ꓡꓳ ꓒꓱ ꓢꓳ ꓦꓲ ꓕꓲ ꓟ ꓗꓪ ꓥ ꓟꓲ ꓡ ꓛꓴ ꓐꓶ ꓡ ꓢꓲ ꓠꓬꓲ 21 ꓣꓳ ꓙꓳ ꓟ ꓪꓴꓸ ꓡꓰ ꓐꓶ ꓢꓰˍ ꓟ ꓥ ꓪ꓿ USA ꓗꓴꓷꓼ ꓠꓽ ꓠꓲ ꓮꓽ ꓘꓶꓸ ꓪꓴꓽ ꓟꓴˍ ꓟ ꓗꓴꓷꓼ ꓥ ꓟ ꓑꓶꓸ ꓓꓴ ꓡ ꓛꓴ ꓠꓬ ꓬꓲ ꓪꓽ ꓡꓯꓼ ꓒꓯꓹ ꓗꓪ ꓙꓳˍ ꓠꓬꓲ ꓠꓱꓸ ꓐꓯꓼ ꓢꓴ ꓐꓱ ꓪꓴꓽ ꓙꓲ ꓣꓱꓽ ꓓꓴ ꓓꓽ ꓟ ꓒꓬꓱꓼ ꓡ ꓔꓬ ꓟ ꓥ ꓡꓳ꓿ ꓥ ꓪ ꓠꓬꓲꓸ ꓠꓬꓲ ꓓꓳ ꓫꓵꓽ ꓚ ꓟꓸ ꓖꓶ ꓓꓴ ꓠꓽ ꓠꓲ ꓕꓲ ꓟꓬ ꓗꓪ ꓛꓲ ꓓꓰꓽ ꓥ ꓢꓴ ꓪ꓿ ꓖꓳ ꓡꓱ ꓠꓬꓲ ꓮꓽ ꓙꓵ ꓢꓴ ꓮꓽ ꓘꓶꓸ ꓙꓲ ꓠ ꓠ ꓡꓳꓸ ꓪꓯꓼ ꓐꓷˍ ꓥꓳ ꓐꓰ ꓥꓳ ꓡꓳꓸ ꓔ ꓥꓳ꓿ ꓡ ꓠꓹ ꓟ ꓗꓪ ꓥ ꓟꓲ ꓣꓳ ꓓꓳ ꓫꓵꓽ ꓐꓯ ꓒꓬꓱ ꓔꓶ ꓡꓲ ꓢꓴ ꓜꓶ The Lisu Times ꓕꓱ ꓕꓲ ꓟ ꓗꓪ ꓚꓳ ꓮꓽ ꓘꓶꓸ ꓚ ꓟꓸ ꓖꓶ ꓩꓴ ꓡ ꓥꓳ꓿ ꓮ ꓡꓲ ꓕꓲ ꓟꓵꓽ ꓗꓪ ꓔꓬ ꓢꓴ ꓥ ꓟꓲ ꓣꓳ ꓮꓽ ꓙꓵ ꓢꓴ ꓢꓯꓼ ꓙꓳ ꓪꓽ ꓙꓳ ꓧꓪꓸ ꓧꓪꓸ ꓔꓬ ꓢꓲ ꓠꓬꓲ ꓓꓳ ꓫꓵꓽ ꓔꓯ ꓡꓯꓼ ꓫꓵ ꓠ ꓡꓳꓸˍ ꓟ ꓐꓰ ꓓꓳ ꓫꓵꓽ ꓔꓯ ꓣꓱꓽˍ ꓟ ꓡꓯꓼ ꓫꓵ ꓙꓳ ꓝꓲ ꓡꓯ꓾ ꓣꓳ ꓫꓵꓽ ꓪꓴꓽ ꓡ ꓝꓲ ꓡꓯ꓾ ꓣꓳ ꓥꓳꓽ ꓔꓯ ꓣꓳ ꓫꓬꓹ ꓝꓲ ꓡꓯ꓿ ꓮꓽ ꓙꓵ ꓢꓴ ꓧꓪꓸ ꓧꓪꓸ ꓔꓬ꓿